ꓠꓲꓹ ꓠꓯꓸ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓣꓳ ꓢꓸ ꓠꓯ ꓠꓽ ꓦꓬꓼ ꓠꓬꓲ ꓟ ꓠꓬ ꓠꓬꓲ ꓝꓲꓸ ꓫꓵꓻ ꓠꓽ ꓟ ꓢꓲ ꓒꓽ ꓦꓬꓼ ꓠꓬꓲ ꓥ ꓡꓳ꓾ ꓠꓽ ꓦꓬꓼ ꓠꓬꓲ ꓥ ꓡꓳ꓿ ꓣꓳ ꓵ ꓪ ꓟ ꓶꓼ ꓓꓳ ꓫꓱꓹ ꓓꓳ ꓟ ꓟꓲ ꓠꓬ ꓡꓴꓽ ꓘꓹ ꓔꓳ ꓪꓴꓽ 17 ꓕꓱ 5 ꓝꓲꓸ ꓗꓪ ꓐꓰ 10 ꓝꓲꓸ ꓥ ꓡꓳ꓿ ꓢꓲ ꓒꓽ ꓬꓰ-ꓢꓴ ꓝꓲ ꓓꓴ ꓐꓴ ꓡꓰ ꓢꓲ ꓒꓽ ꓬꓰ-ꓢꓴ ꓔꓯ ꓢꓲ ꓒꓽꓳ ꓥꓪ ꓠꓴꓽ ꓙꓵꓻ ꓠꓬꓲ ꓔꓯ ꓪꓴꓽ ꓡ ꓝꓲ ꓡꓯ ꓐꓰ ꓓꓰꓽ ꓟ ꓟꓸ ꓟꓲ ꓥ ꓡꓳ꓿ ꓢꓲ ꓒꓽ ꓬꓰ-ꓢꓴ ꓡꓰ ꓬꓲ ꓪꓽ ꓔꓯ ꓥꓪ ꓔꓱꓹ ꓔꓱꓹꓼ ꓠꓴ ꓪꓽ ꓔꓯ ꓐꓯ ꓖꓶ ꓠꓬꓲ ꓠꓴ ꓪꓽ ꓙꓵꓻ ꓠꓲꓹ ꓠꓬ ꓪꓴꓽ ꓒꓲ ꓫꓵꓸ ꓕꓲ ꓫꓵꓸ ꓡꓰ ꓐꓰ ꓙꓳ ꓥꓳ ꓐꓯ ꓠꓬ ꓪꓽ ꓝꓲ ꓕꓱ ꓟ ꓔꓯ ꓙꓰ ꓢꓲ ꓠꓯ ꓬꓲ ꓘꓴꓽ ꓗꓪ ꓚꓱꓸ ꓙꓰ ꓐꓯ ꓥ ꓟꓲ ꓬꓲ ꓠꓬ ꓠꓴ ꓔꓯ ꓠ ꓥꓳ ꓐꓯ ꓟ ꓡꓽ ꓟꓸ ꓟꓲ ꓥ ꓡꓳ꓿ ꓗꓳ ꓡꓱ ꓠꓬꓲ ꓣꓳ ꓙꓵꓻ ꓠꓲꓹ ꓟ ꓮ ꓡꓲ ꓘꓶꓸ ꓬꓳꓸ ꓚꓰꓼ ꓡ ꓙꓵꓻ ꓠꓲꓹ ꓟ ꓮꓸ ꓫꓵ ꓥ ꓡ ꓐꓯ ꓟ ꓠꓬ ꓢꓲ ꓒꓽ ꓬꓰ-ꓢꓴ ꓠꓬꓲꓸ ꓠꓬꓲ ꓣꓳ ꓔꓯ ꓫꓵꓽ ꓫꓬ ꓡꓰ ꓐꓯ ꓖꓶ ꓡ ꓔꓬ ꓡꓳ꓿ ꓒꓳ-ꓡꓳ ꓥ ꓟꓲ ꓣꓳ ꓔꓯ ꓟꓸ ꓧꓪꓸ ꓘꓶꓽ ꓙꓳ ꓡꓳ꓿ ꓣꓳ ꓠꓬ ꓙꓵꓻ ꓠꓲꓹ ꓗꓪ ꓐꓰ ꓙꓰ ꓔꓬ ꓡꓳ꓿ ꓟꓳꓻ ꓟ ꓗꓪ ꓐꓰ ꓟꓽ ꓥ ꓐꓰ ꓐꓯ ꓡꓳ꓿ ꓥ ꓡꓳ꓿ ꓣꓳ ꓠꓬ ꓙꓵꓻ ꓠꓲꓹ ꓗꓪ ꓐꓰ ꓙꓰ ꓔꓬ ꓡꓳ꓿ ꓣꓳ ꓟꓳꓻ ꓓ ꓟ ꓟꓬ ꓢꓲꓽ ꓟꓳꓻ ꓓ ꓟ ꓗꓪ ꓐꓰ ꓟꓳꓻ ꓟ ꓗꓪ ꓐꓰ ꓙꓰ ꓔꓬ ꓫꓵꓽ ꓟꓽ ꓥ꓿ ꓟꓳꓻ ꓟ ꓠꓬ ꓕꓲ ꓠꓬꓲ ꓙꓳ ꓠꓬ ꓐꓬ ꓡꓰ ꓥꓳ꓾ ꓛꓵꓽ ꓡꓰ ꓥꓳ꓾ ꓮꓽ ꓙꓵ ꓠꓬ ꓖꓴ ꓡꓰ ꓥꓳ꓿ ꓖꓳ ꓡꓱ ꓥ ꓟꓲ ꓪꓴ-ꓢ ꓠꓬ ꓮ ꓕꓯ ꓟꓲ ꓟꓽ ꓖꓴ ꓡꓰ꓿ ꓟꓽ ꓟꓳꓻ ꓟꓳꓻ ꓗꓪ ꓔꓬ ꓟ ꓪꓴ-ꓢ ꓠꓬ ꓮ ꓕꓯ ꓟꓲ ꓕꓶꓻ ꓞꓹ ꓡꓳ ꓐꓯ ꓟ ꓣꓳ ꓢꓷꓸ ꓠ ꓗꓹ ꓡꓳ꓿ ꓖꓳ ꓡꓱ ꓠꓬꓲ ꓙꓵꓻ ꓠꓲꓹ ꓗꓪ ꓐꓰ ꓙꓰ ꓔꓬ ꓡꓳ ꓐꓯ ꓟ ꓮꓸ ꓫꓵ ꓔꓯ ꓐꓯ ꓡ꓿ ꓠꓬꓲ ꓟꓳꓻ ꓓꓴ ꓗꓪ ꓐꓰ ꓗ ꓘꓶꓽ ꓓꓴ ꓔꓬ ꓫꓵꓽ ꓟꓲ ꓟꓽ ꓥ꓿ ꓙꓵꓻ ꓠꓲꓹ ꓗꓪ ꓐꓰ ꓡꓰ ꓓꓴ ꓔꓬ ꓡꓳ꓿ ꓙꓵꓻ ꓠꓲꓹ ꓗꓪ ꓐꓰ ꓡꓰ ꓙꓰ ꓔꓬ ꓡꓳ꓿ ꓖꓳ ꓡꓱ ꓠꓬꓲ ꓣꓳ ꓠꓬ ꓣꓳ ꓤꓲ ꓗꓪ ꓠꓯꓸ ꓞꓲ ꓟ ꓦꓬꓼ ꓠꓬꓲ ꓣꓳ ꓤꓲ ꓗꓪ ꓠꓯꓸ ꓞꓲ ꓞꓲ ꓐꓰ ꓮꓸ ꓫꓵ ꓔꓯ ꓟꓲ ꓟꓳꓻ ꓟꓽ ꓓ ꓟ ꓦꓬꓼ ꓠꓬꓲ ꓗꓪ ꓥ ꓟꓲ ꓣꓳ ꓠꓬ ꓙꓵꓻ ꓠꓲꓹ ꓟꓬ ꓢꓶꓽ ꓗꓪ ꓐꓰ ꓣꓳ ꓠꓬ ꓟꓳꓻ ꓓ ꓠ ꓗꓹ ꓡꓳ꓿ ꓟꓳꓻ ꓠ ꓗꓹ ꓡꓳ꓿ ꓮꓸ ꓫꓵ ꓔꓯ ꓥ ꓟꓲ ꓙꓵꓻ ꓠꓲꓹ ꓗꓪ ꓐꓰ ꓣꓳ ꓡꓳꓸ ꓠ ꓗꓹ ꓡꓳ ꓐꓯ ꓟ ꓣꓳ ꓢꓷꓸ ꓠ ꓗꓹ ꓡꓳ꓿ ꓖꓳ ꓡꓱ ꓠꓬꓲ ꓠꓬꓲ ꓝꓲ ꓓꓴ ꓐꓴ ꓡꓰ ꓢꓲ ꓒꓽ ꓬꓰ-ꓢꓴ ꓔꓯ ꓔꓬ ꓟ ꓡꓰ ꓐꓰ ꓢꓲ ꓒꓽꓳ ꓥꓪ ꓠꓴꓽ ꓙꓵꓻ ꓠꓲꓹ ꓔꓯ ꓪꓴꓽ ꓡ ꓝꓲ ꓡꓯ ꓐꓯ ꓟ ꓡꓰ ꓐꓰ ꓣꓳ ꓥ ꓟꓲ ꓙꓵꓻ ꓠꓲꓹ ꓕꓱ ꓟ ꓪꓴꓽ ꓡ ꓠꓹ ꓟ ꓢꓲ ꓒꓽ ꓔꓯ ꓣꓳ ꓓꓰꓽ ꓠ ꓗꓹ ꓡꓳ꓿ ꓠꓲꓹ ꓟ ꓠꓯꓸꓼ ꓗꓪ ꓐꓰ ꓙꓵꓻ ꓢꓲ ꓠꓴ ꓟꓷꓽ ꓠꓷꓹ ꓗꓪ ꓐꓰ ꓣꓱꓸ ꓠꓬ ꓠꓴ ꓠꓬ ꓚꓱꓸ ꓟꓶ ꓡꓰꓳ ꓐꓰ ꓐꓯ ꓡꓳ꓿ ꓖꓳ ꓡꓱ ꓠꓬꓲ ꓣꓳ ꓙꓵꓻ ꓠꓲꓹ ꓕꓱ ꓟ ꓔꓱꓹ ꓔꓱꓹ ꓙꓵꓻ ꓡ꓿ ꓢꓲ ꓒꓽ ꓬꓰ-ꓢꓴ ꓠꓬ ꓪꓴ-ꓢ ꓥ ꓡꓳ꓿ ꓢꓲ ꓒꓽ ꓬꓰ-ꓢꓴ ꓠꓬ ꓪꓴ-ꓢ ꓕꓲ ꓣꓳ ꓟ ꓮꓸ ꓐꓲ ꓥ ꓡꓳ꓿ ꓢꓲ ꓒꓽ ꓬꓰ-ꓢꓴ ꓠꓬ ꓣꓳ ꓐꓱ ꓶ ꓫꓵꓻ ꓙ ꓗꓷꓳ꓿ ꓢꓲ ꓒꓽ ꓬꓰ-ꓢꓴ ꓗꓪ ꓐꓰ ꓡꓰ ꓣꓳ ꓟꓴꓽ ꓗꓪ ꓗꓪ ꓞꓲ ꓐ ꓡ ꓡꓳ ꓟ ꓣꓳ ꓙꓵꓻ ꓡ꓿ ꓣꓳ ꓙꓵꓻ ꓥꓳ ꓐꓯ ꓠꓬ ꓙꓵꓻ ꓟ ꓡꓰ ꓐꓰ ꓣꓳ ꓞꓳ ꓫꓱꓽ ꓡ ꓟ ꓠꓬꓲꓸ ꓠꓬꓲ ꓣꓳ ꓢꓲ ꓛꓬ ꓕꓳ ꓶ ꓗꓪ ꓣꓳ ꓔꓯ ꓖꓶ ꓡ ꓟ ꓥ ꓡꓳ꓿ ꓖꓳ ꓡꓱ ꓠꓬꓲ ꓙꓵꓻ ꓠꓲꓹ ꓕꓱ ꓟ ꓪꓴꓽ ꓡ ꓟꓳꓻ ꓡ ꓠꓹ ꓟ ꓣꓳ ꓪꓴ-ꓢ ꓔꓯ ꓓꓰꓽ ꓠ ꓗꓹ ꓡꓳ꓿ ꓙꓵꓻ ꓠꓲꓹ ꓕꓱ ꓟ ꓗꓪ ꓐꓰ ꓡꓰ ꓣꓳ ꓬꓰˍ ꓟ ꓮꓽ ꓙꓵ ꓠꓬ ꓔꓱꓹ ꓚꓵˍ ꓟ ꓒꓬꓱꓼ ꓡ ꓥꓳ꓿ ꓝꓲ ꓕꓲ ꓫꓵꓽ ꓪꓴ ꓒ ꓬꓰ-ꓢꓴ ꓣꓳ ꓔꓯ ꓐꓯ ꓖꓶ ꓡ ꓟ ꓠꓬ ꓪꓴꓽ ꓒꓲ ꓫꓵꓸ ꓕꓲ ꓫꓵꓸ ꓡꓰ ꓐꓰ ꓙꓵꓻ ꓠꓲꓹ ꓙꓳˍ ꓥꓳ ꓐꓯ ꓠꓬ ꓪꓽ ꓝꓲ ꓡꓯꓸ ꓡꓰ ꓡꓱ ꓐ ꓡ ꓓꓴ꓾ ꓢꓲ ꓜꓲ ꓢꓲ ꓟꓲ ꓡꓯꓸ ꓡꓰ ꓬꓲ ꓚꓰ ꓟꓰ ꓐ ꓡ ꓡꓳ ꓐꓰ ꓣꓳ ꓔꓯ ꓐꓯ ꓖꓶ ꓡ ꓟ ꓠꓬ ꓓꓵꓽ ꓙꓽ ꓮ ꓓꓴ ꓥ ꓡꓳ꓿ ꓙꓵꓻ ꓠꓲꓹ ꓟ ꓡꓰ ꓘꓶꓸ ꓪꓴꓽ ꓡ꓾ ꓙꓵꓻ ꓠꓲꓹ ꓟ ꓡꓰ ꓘꓶꓸ ꓫꓬꓼ ꓙꓳ ꓡ꓾ ꓙꓵꓻ ꓠꓲꓹ ꓟ ꓡꓰ ꓘꓶꓸ ꓓꓵꓽ ꓙꓽ ꓟꓶ ꓓꓴ ꓬꓰ ꓐ ꓡ ꓡ ꓟ ꓢꓲ ꓒꓽ ꓬꓰ-ꓢꓴ ꓣꓳ ꓔꓯ ꓐꓯ ꓟꓳꓸ ꓖꓶ ꓡ ꓔꓬ ꓟ ꓥ ꓡꓳ꓿ ꓖꓳ ꓡꓱ ꓠꓬꓲ ꓣꓳ ꓠꓲꓹ ꓟ ꓠꓯꓸꓼ ꓗꓪ ꓓꓻ ꓟ ꓪꓽ ꓝꓲ ꓡꓰ ꓐꓰ ꓫꓱꓸ ꓟ ꓙꓳ ꓓꓴ ꓥ ꓟ ꓙꓳ ꓙ ꓫꓵ ꓓꓳ ꓫꓵ ꓐꓱ ꓶ ꓞꓲꓸ ꓟ ꓙꓳ ꓟ ꓪꓽ ꓝꓲ ꓕꓱ ꓟ ꓔꓯ ꓣꓳ ꓮ ꓡꓲ ꓐꓰ ꓧꓪꓸ ꓐ ꓡ ꓡ꓿ ꓗꓳꓸ ꓡ ꓟ ꓦꓬꓼ ꓠꓬꓲ ꓗꓪ ꓣꓳ ꓬꓲꓻ ꓛꓬ ꓗꓷ ꓟ ꓥ ꓠꓬ ꓟꓲꓽ ꓙꓬ ꓙꓰ ꓟ ꓦꓬꓼ ꓠꓬꓲ ꓗꓪ ꓣꓳ ꓔꓯ ꓙꓳ ꓓꓴ ꓖꓶ ꓟ ꓣꓳ ꓚꓬꓴ ꓟ ꓜꓽ ꓓꓴ ꓓꓴ ꓐꓱ ꓶ ꓚꓬꓴ ꓟ ꓠꓻ ꓓꓴ ꓒꓬꓽ ꓓꓴ ꓐꓱ ꓶ ꓚꓬꓴ ꓟ ꓬꓲ ꓫꓵꓹ ꓙꓬ ꓮꓽ ꓙꓵ ꓠꓬ ꓕꓱ ꓟ ꓠꓬ ꓪꓽ ꓝꓲ ꓡꓰ ꓐꓰ ꓓꓻ ꓡꓳ꓿ ꓟꓳꓻ ꓟ ꓪꓽ ꓝꓲ ꓡꓰ ꓐꓰ ꓣꓳ ꓠꓬꓲ ꓔꓯ ꓫꓵ ꓗꓪ ꓗꓹ ꓔ ꓟ ꓠꓬꓲ ꓙꓳ ꓡꓳ꓿ ꓕꓱ ꓟ ꓔꓯ ꓠꓬ ꓮꓸ ꓫꓵ ꓗꓪ ꓐꓰ ꓧꓪꓸ ꓡꓰ ꓡ ꓐꓯ ꓟ ꓠꓬ ꓠꓬꓲꓸ ꓠꓬꓲ ꓢꓲ ꓒꓽ ꓬꓰ-ꓢꓴ ꓣꓳ ꓔꓯ ꓐꓯ ꓟꓴ ꓖꓶ ꓡ ꓟ ꓡꓰ ꓐꓰ ꓧꓪꓸ ꓡꓰ ꓡꓳ꓿ ꓙꓵꓻ ꓠꓲꓹ ꓙꓳ ꓠꓬ ꓮ ꓡꓲ ꓫꓵ ꓪꓽ ꓝꓲ ꓔꓯ ꓥ ꓟꓲ ꓐ ꓡ ꓡꓳ꓿ ꓪꓴ-ꓢ ꓫꓬꓼ ꓪꓽ ꓙꓳ ꓠꓬ ꓬꓲ ꓟꓽ ꓐ ꓡ ꓫꓵ ꓕꓲ ꓫꓵꓽ ꓠꓬꓲ ꓟꓽ ꓙꓳ꓿ ꓪꓴ-ꓢ ꓠꓬ ꓙꓳ ꓟ ꓮꓽ ꓙꓵ ꓔꓯ ꓚꓰꓼ ꓢꓴ ꓥ ꓟ ꓑꓶꓸ ꓓꓴ ꓬꓲ ꓫꓬꓼ ꓪꓽ ꓗꓪ ꓐꓰ ꓣꓳ ꓠꓬ ꓮꓸ ꓫꓵ ꓟꓲ ꓬꓲ ꓐ ꓡ ꓡꓳ꓿ ꓫꓬꓼ ꓪꓽ ꓙꓳ ꓡꓳ꓿ ꓞꓳ ꓤ ꓐꓱ ꓶ ꓒꓬꓱꓼ ꓡ ꓟꓽ ꓓ ꓥ ꓟꓲ ꓪꓴ-ꓢ ꓐꓱ ꓶ ꓒꓬꓱꓼ ꓡ ꓓ ꓡꓳ꓿ ꓪꓴ-ꓢ ꓐꓰ ꓙꓬ ꓠꓬ ꓮꓽ ꓙꓵ ꓒꓬꓱꓼ ꓡ ꓓ ꓡꓳ ꓐꓰ ꓬꓲ ꓕꓲ ꓣꓳ ꓔꓯ ꓪꓵꓼ ꓘꓶꓽ ꓗꓷ ꓔ ꓟ ꓙꓳ ꓡꓳ꓿ ꓮ ꓡꓲ ꓫꓵ ꓪꓽ ꓝꓲ ꓮ ꓡꓲ ꓫꓵ ꓟꓳꓸ ꓫꓵ ꓪꓽ ꓝꓲ ꓣꓳ ꓤꓲ ꓗꓪ ꓗꓽ ꓓ ꓥ ꓟꓲ ꓙꓵꓻ ꓠꓲꓹ ꓗꓪ ꓐꓰ ꓓꓯ ꓡꓳ ꓬꓲ ꓓꓯ ꓒ ꓡ ꓡꓳ ꓐꓰ ꓢꓲ ꓒꓽ ꓬꓰ-ꓢꓴ ꓐꓯ ꓔ ꓟ ꓡꓰ ꓐꓰ ꓙꓵꓻ ꓠꓲꓹ ꓕꓲ ꓟ ꓣꓳ ꓪꓴꓽ ꓡ ꓠꓹ ꓟ ꓪꓴ-ꓢ ꓔꓯ ꓡꓯꓼ ꓫꓴ ꓖꓶ ꓓꓰꓽ ꓟ ꓡꓰ ꓐꓰ ꓣꓳ ꓥ ꓟꓲ ꓙꓵꓻ ꓠꓲꓹ ꓕꓲ ꓟ ꓟꓶ ꓔ ꓟ ꓕꓲ ꓟ ꓔꓯ ꓒꓵꓽ ꓗ ꓚꓲ ꓚꓲ ꓡꓰ ꓐꓰ ꓙꓰ ꓥꓳ ꓐꓯ ꓠꓬ ꓣꓳ ꓐꓱ ꓶ ꓝꓲ ꓖꓴ ꓙꓳ ꓥꓳ ꓐꓰ ꓕꓲ ꓕꓲ ꓫꓵꓽ ꓠꓽ ꓐꓱ ꓶ ꓣꓳ ꓓꓵꓽ ꓙꓽ ꓠꓬꓲ ꓓꓴ ꓫꓬꓼ ꓪꓽ ꓙꓳ ꓓꓴ ꓥꓪ ꓓꓰ ꓗꓷ ꓞꓪ ꓔ ꓡꓰ ꓐꓰ ꓫꓬꓼ ꓖꓶ ꓩꓴ ꓡ ꓥꓳ꓿ ꓮꓽ ꓙꓵ ꓢꓲ ꓔꓯ ꓢ ꓟꓳ ꓪꓴ-ꓢ ꓖꓶ ꓤ ꓫꓱ ꓤ ꓖꓶ ꓝꓲ꓿